ꓮꓽ ꓙꓵ ꓢꓴ ꓔꓯ ꓧꓪ ꓧꓪ꓿ ꓮ ꓟꓶ ꓠꓬ ꓢꓲꓽ ꓫꓬ ꓟ ꓦ ꓪꓴ-ꓢ ꓐꓯˍ ꓟ ꓠꓬ ꓣꓳ ꓢꓷꓸ ꓔ ꓟ ꓡꓰ ꓐꓰ ꓣꓳ ꓙꓱ ꓔꓬ ꓟ ꓡꓰ ꓐꓰ ꓥ ꓡ ꓐꓰ ꓣꓳ ꓠ ꓡꓳꓸ ꓓꓴ ꓥꓳ꓿ ꓕꓲ ꓐꓱ ꓙꓳˍ ꓟ ꓠꓬ ꓢꓲꓽ ꓫꓬ ꓟ ꓦ ꓪꓴ-ꓢ ꓠꓬ ꓮꓸ ꓖꓴꓽ ꓡꓰ ꓐꓰ ꓮꓸ ꓔꓳꓸ ꓡꓰ ꓐꓰ ꓥ ꓠꓬ ꓟꓲꓽ ꓦꓲ ꓡꓰ ꓐꓰ ꓗꓹ ꓡꓳ ꓐꓰ ꓕꓱ ꓡꓱ ꓤ ꓢꓷꓸ ꓔ ꓢꓷꓸ ꓠꓬꓲ ꓕꓱ ꓡꓱ ꓙꓱ ꓔꓬ ꓟ ꓟꓲ ꓙꓳˍ ꓡꓳ꓿ ꓖꓳ ꓡꓱ ꓐꓯ ꓥ ꓟꓲ ꓠꓬꓲꓸ ꓠꓬꓲ ꓚꓵ ꓚꓵ ꓢꓲꓽ ꓫꓬ ꓟ ꓪꓴ-ꓢ ꓠꓬ ꓮ ꓡꓲ ꓫꓵꓽ ꓥ ꓡ ꓐꓯ ꓟ ꓔꓯ ꓣꓳ ꓢꓷꓸ ꓓꓴ ꓥꓳ꓿ ꓢꓲꓽ ꓫꓬ ꓟ ꓦ ꓪꓴ-ꓢ ꓠꓬ ꓮ ꓡꓲ ꓫꓵꓽ ꓥ ꓡ ꓐꓯ ꓠꓬ ꓢ ꓣꓳ ꓕꓲ ꓗꓳꓸ ꓓꓵ ꓪꓴ-ꓢ ꓠꓯꓸꓼ ꓗꓪ ꓟ ꓪꓴ-ꓢ ꓕꓲ ꓣꓳ ꓥ ꓡꓳ꓿ ꓮꓽ ꓐꓽ ꓐꓹ ꓐ ꓪꓴ-ꓢ ꓢꓲ ꓒꓽ ꓬꓰ-ꓢꓴ ꓐꓰ ꓢꓲꓽ ꓫꓬ ꓟ ꓪꓴ-ꓢ ꓬꓲ ꓪꓽ ꓢ ꓣꓳ ꓠꓬ ꓕꓲ ꓠꓲꓹ ꓕꓲ ꓪꓽ ꓕꓲ ꓪꓴ-ꓢ ꓟ ꓥ ꓟ ꓑꓶꓸ ꓓꓴ ꓮ ꓡꓲ ꓕꓲ ꓣꓳ ꓡꓰ ꓟꓽ ꓪꓴꓽ꓾ ꓮ ꓡꓲ ꓕꓲ ꓣꓳ ꓡꓰ ꓟꓽ ꓣꓳ ꓟ ꓥ ꓡꓳ꓿ ꓕꓳ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓣꓳ ꓢꓲꓽ ꓫꓬ ꓟ ꓦ ꓪꓴ-ꓢ ꓠꓬ ꓪꓴ-ꓢ ꓕꓲ ꓣꓳ ꓥ ꓡꓳ꓿ ꓟꓲꓽ ꓦꓲ ꓡꓰ ꓐꓰ ꓗꓹ ꓡꓳ ꓫꓵꓽ ꓟꓽ ꓥ꓾ ꓮꓸ ꓖꓴꓽ ꓡꓰ ꓐꓰ ꓫꓵꓽ ꓟꓽ ꓥ꓾ ꓮꓸ ꓔꓳꓸ ꓡꓰ ꓐꓰ ꓫꓵꓽ ꓟꓽ ꓥ꓿ ꓬꓲ ꓠꓬ ꓪꓴ-ꓢ ꓕꓲ ꓣꓳ ꓥ ꓟ ꓔꓯ ꓣꓳ ꓢꓷꓸ ꓓꓴ ꓥꓳ꓿ ꓕꓳ ꓟ ꓑꓶꓸ ꓓꓴ ꓬꓲ ꓠꓬ ꓪꓴ-ꓢ ꓕꓲ ꓣꓳ ꓥ ꓟ ꓑꓶꓸ ꓓꓴ ꓬꓲ ꓠꓬ ꓣꓳ ꓡꓰ ꓐꓰ ꓠꓲꓹ ꓟ ꓢ ꓗꓪ ꓡꓳ꓾ ꓣꓳ ꓡꓰ ꓐꓰ ꓠꓲꓹ ꓡꓶꓽ ꓙꓳ ꓗꓪ ꓡꓳ꓾ ꓣꓳ ꓡꓰ ꓐꓰ ꓣꓱꓽ ꓬꓰ ꓐ ꓡ ꓟ ꓥ ꓡꓳ꓿ ꓣꓱꓽ ꓟꓲ ꓣꓱꓽ ꓬꓰ ꓔꓬ ꓡꓳ꓿ ꓢꓲꓽ ꓫꓬ ꓟ ꓦ ꓪꓴ-ꓢ ꓠꓬ ꓪꓴ-ꓢ ꓕꓲ ꓣꓳ ꓡꓰ ꓐꓰ ꓣꓳ ꓡꓰ ꓐꓰ ꓞꓳ ꓤ ꓕꓲ ꓣꓳ ꓡꓰ ꓐꓰ ꓣꓱꓽ ꓬꓰ ꓔꓬ ꓟ ꓔꓯ ꓮ ꓡꓲ ꓐꓰ ꓢꓷꓸ ꓓ ꓡ ꓐꓯ ꓠꓬ ꓠꓬꓲꓸ ꓠꓬꓲ ꓢꓲ ꓒꓽ ꓬꓰ-ꓢꓴ ꓠꓬ ꓟꓸ ꓟꓲ ꓗꓪ ꓢꓲꓽ ꓫꓬ ꓟ ꓦ ꓔꓯ ꓕꓽ ꓛ ꓡꓰ ꓝꓲ꓾ ꓠꓱꓸ ꓐꓯꓼ ꓛ ꓡꓰ ꓟ ꓠꓽ ꓖꓼ ꓖꓶ ꓐ ꓡ ꓡꓳ꓿ ꓖꓳ ꓡꓱ ꓐꓯ ꓥ ꓟꓲ ꓢꓲꓽ ꓫꓬ ꓟ ꓦ ꓔꓯ ꓕꓽ ꓛ ꓡꓰ ꓝꓲ ꓐꓰ ꓐꓯ ꓟ ꓠꓬ ꓢꓲꓽ ꓫꓬ ꓟ ꓦ ꓠꓬ ꓠꓲꓹ ꓟ ꓠꓲꓹ ꓥꓳ ꓗꓪ ꓡꓳ꓾ ꓠꓲꓹ ꓟ ꓢ ꓗꓪ ꓡꓳ꓾ ꓠꓲꓹ ꓦꓶ ꓗꓪ ꓡꓳ ꓕꓱ ꓟ ꓔꓯ ꓐꓯ ꓔꓬ ꓫꓵꓽ ꓥ꓿ ꓝꓴꓲ ꓠꓬꓲ ꓢꓲꓽ ꓫꓬ ꓟ ꓦ ꓠꓬ ꓬꓲ ꓠꓲꓹ ꓡꓶꓽ ꓙꓳˍ ꓟ ꓥ ꓡꓳ꓿ ꓮ ꓡꓲ ꓐꓰ ꓙꓳˍ ꓡ ꓞꓳ ꓔꓯ ꓬꓲ ꓣꓱꓽ ꓛꓰ ꓖꓶˍ ꓟ ꓥ ꓡꓳ꓿ ꓣꓱꓽ ꓛꓰ ꓮꓽ ꓟꓬꓹ ꓖꓶ ꓔ ꓡꓳ꓿ ꓠꓲꓹ ꓗꓴꓸ ꓖꓶˍ ꓟ ꓣꓱꓽ ꓛꓰ꓾ ꓠꓲꓹ ꓡꓳꓸ ꓔ ꓙ ꓗꓪꓽ ꓫꓵꓽ ꓖꓶˍ ꓟ ꓣꓱꓽ ꓛꓰ꓾ ꓜꓲꓽ ꓟꓳꓽ ꓣꓱꓹ ꓖꓶˍ ꓟ ꓣꓱꓽ ꓛꓰ꓾ ꓝꓮꓲ ꓠꓬꓲ ꓢꓷꓸ ꓙ ꓟꓳ ꓙ ꓖꓶˍ ꓟ ꓮꓽ ꓙꓵ ꓬꓲ ꓣꓱꓽ ꓛꓰ ꓮꓽ ꓟꓬꓹ ꓖꓶ ꓔ ꓟ ꓥ ꓡꓳ꓿ ꓕꓱ ꓟ ꓠꓬ ꓢꓲꓽ ꓫꓬ ꓟ ꓦ ꓪꓴ-ꓢ ꓖꓳ ꓕꓲ ꓣꓳ ꓟ ꓬꓲ ꓠꓲꓹ ꓡꓶꓽ ꓥ ꓡꓳ꓿ ꓝꓮꓲ ꓠꓬꓲ ꓢꓲ ꓒꓽ ꓬꓰ-ꓢꓴ ꓥ ꓟꓲ ꓐꓯ ꓔ ꓡꓳ꓿ ꓥꓪ ꓠꓬ ꓟꓴꓽ ꓗꓪ ꓗꓴꓷꓼ ꓗꓪ ꓓꓯ ꓙꓰ ꓪ ꓥꓳ꓿ ꓖꓳ ꓡꓱ ꓐꓯ ꓥ ꓟꓲ ꓥꓪ ꓐꓱ ꓶ ꓜꓲꓽ ꓟꓳꓽ ꓣꓱꓽ ꓢꓴ ꓢꓷꓸ ꓙ ꓟꓳ ꓙ ꓢꓴ ꓕꓲ ꓣꓳ ꓔꓯ ꓥꓪ ꓝꓲ ꓩꓴ ꓗꓷ ꓥꓳ꓿ ꓬꓲ ꓠꓬ ꓖꓳ ꓢꓲꓽ ꓫꓬ ꓟ ꓦ ꓪꓴ-ꓢ ꓖꓳ ꓕꓲ ꓣꓳ ꓟ ꓥ ꓡꓳ꓿ ꓕꓱ ꓟ ꓑꓶꓸ ꓓꓴ ꓠꓬꓲꓸ ꓠꓬꓲ ꓣꓳ ꓙꓱ ꓠꓲꓹ ꓣꓳ ꓢꓷꓸ ꓠꓲꓹ ꓗꓪ ꓣꓳ ꓕꓱ ꓡꓱ ꓐꓰ ꓡꓳꓸ ꓢꓷꓸ ꓓꓴ ꓥꓳ꓿ ꓢꓲꓽ ꓫꓬ ꓟ ꓦ ꓪꓴ-ꓢ ꓠꓬ ꓪꓴ-ꓢ ꓕꓲ ꓣꓳ ꓥ ꓟ ꓑꓶꓸ ꓓꓴ ꓮꓸ ꓖꓴꓽ ꓡꓰ ꓐꓰ ꓕꓲ ꓡꓬ ꓣꓳ ꓙꓲ ꓔꓬ ꓟ ꓕꓲ ꓬꓲ ꓡꓯ ꓟꓲ ꓦꓲ ꓡꓰ ꓐꓰ ꓗꓹ ꓡꓳ ꓐꓰ ꓣꓳ ꓕꓲ ꓡꓰ ꓕꓽ ꓢꓷꓸ ꓔ ꓡꓯ꓿ ꓬꓲ ꓠꓬ ꓣꓳ ꓐꓰ ꓕꓲ ꓠꓲꓹ ꓕꓲ ꓪꓽ ꓣꓳ ꓒ ꓕꓲ ꓗꓪ ꓔꓬ ꓟ ꓥ ꓠꓬ ꓣꓳ ꓠꓯꓸ ꓗꓪ ꓔꓬ ꓟ ꓝꓲ ꓓꓴ ꓐꓴ 12 ꓣꓳ ꓕꓯꓽ ꓢꓲ ꓗꓪ ꓬꓲ ꓤꓶꓻ ꓠꓯꓸ ꓗꓪ ꓓꓵꓽ ꓡ ꓢꓲ ꓠꓬꓲ ꓮꓽ ꓙꓵ ꓣꓱꓽ ꓬꓰ ꓐ ꓡ ꓟ ꓜꓳꓽˍ ꓟ ꓮꓽ ꓙꓵ ꓗꓪ ꓐꓰ ꓡꓰ ꓗꓷ ꓐ ꓡ ꓢꓲ ꓠꓬꓲ ꓫꓬꓼ ꓪꓽ ꓜꓳꓽˍ ꓟ ꓔꓽ ꓝꓲ ꓜꓳꓽˍ ꓟ ꓙꓵꓻ ꓠꓲꓹ ꓜꓳꓽˍ ꓟ ꓝꓲ ꓓꓴ ꓐꓴ ꓒꓬꓱꓼ ꓡ ꓟ ꓡꓰ ꓐꓰ ꓠꓬꓲ ꓠꓬꓲ ꓢꓲꓽ ꓫꓬ ꓟ ꓦ ꓪꓴ-ꓢ ꓖꓳ ꓟ ꓠꓬ ꓣꓳ ꓤꓶꓻ ꓠꓯꓸ ꓗꓪ ꓥ ꓟꓲ ꓬꓲ ꓕꓲ ꓡꓰ ꓐꓰ ꓣꓱꓽ ꓬꓰ ꓠꓲꓹ ꓫꓵˍ ꓡꓳ꓿ ꓠꓬꓲ ꓠꓬꓲ ꓣꓳ ꓤꓶꓻ ꓠꓯꓸ ꓗꓪ ꓣꓳ ꓜꓳꓽ ꓓꓴ ꓛꓱꓽ ꓓꓴ ꓣꓳ ꓟꓽ ꓢꓷꓸ ꓓꓴ ꓮꓽ ꓟꓬꓹ ꓜꓳꓽˍ ꓡꓳ꓿ ꓮꓸ ꓫꓵ ꓑꓶꓸ ꓓꓴ ꓥ ꓡ ꓣꓳ ꓠꓬ ꓞꓳ ꓤ ꓥ ꓟ ꓑꓶꓸ ꓓꓴ ꓥꓳ꓿ ꓖꓳ ꓡꓱ ꓐꓯ ꓥ ꓟꓲ ꓠꓬꓲ ꓠꓬꓲ ꓚꓵ ꓚꓵ ꓣꓳ ꓤꓶꓻ ꓔꓯ ꓠꓬꓲ ꓡꓳꓸ ꓔ ꓜ ꓗꓪ ꓫꓵ ꓖꓶ ꓔꓬ ꓟ ꓜ ꓖꓴ ꓟꓸ ꓖꓶ ꓔꓬ ꓟ ꓠꓬ ꓢꓲꓽ ꓫꓬ ꓟ ꓦ ꓪꓴ-ꓢ ꓖꓳ ꓕꓲ ꓣꓳ ꓥ ꓡꓳ꓿ ꓣꓳ ꓬꓲ ꓔꓯ ꓣꓳ ꓤꓶꓻ ꓗꓪ ꓣꓳ ꓢꓲ ꓒꓽ ꓣꓳ ꓪꓴ-ꓢ ꓡꓰ ꓐꓰ ꓣꓳ ꓬꓲ ꓔꓯ ꓗꓷ ꓓꓳ ꓬꓲ ꓡꓯ꓿ ꓬꓲ ꓔꓯ ꓣꓳ ꓟꓶ ꓡꓰ ꓠꓹ ꓟ ꓣꓳ ꓬꓲ ꓔꓯ ꓘꓴ ꓡꓯ꓿ ꓬꓲ ꓠꓬ ꓣꓳ ꓒ ꓕꓲ ꓗꓪ ꓔꓬ ꓡꓳ꓿ ꓢꓲꓽ ꓫꓬ ꓟ ꓦ ꓪꓴ-ꓢ ꓠꓬ ꓝꓲ ꓓꓴ ꓐꓴ ꓔꓯ ꓣꓱꓽ ꓬꓰ ꓐ ꓡ ꓟ ꓡꓰ ꓐꓰ ꓠꓴ ꓪꓽ ꓔꓯ ꓥ ꓟꓲ ꓣꓱꓽ ꓬꓰ ꓐ ꓡ ꓝꓲ꓿